ꓕꓲ ꓣꓳ ꓛꓳ ꓕꓲ ꓣꓳ ꓪꓽ ꓡꓲ ꓘꓳ ꓫꓱꓹ ꓡꓯꓽ ꓘꓪ ꓟ ꓠꓬ ꓣꓳ ꓙ ꓫꓱˍ ꓟ ꓜꓶꓽ ꓗꓪ ꓮꓽ ꓘꓶꓸ ꓣꓳ ꓠꓬꓲ ꓟ ꓥ ꓡꓳ꓿ ꓣꓳ ꓪꓰ ꓛꓳ ꓒꓰꓹ ꓐꓴˍ ꓐꓰ ꓗꓹ ꓗꓹ ꓛꓲ ꓛꓲ ꓐꓰ ꓪꓽ ꓡꓲ ꓘꓳ ꓠꓹ ꓟ ꓣꓳ ꓫꓸ ꓔ ꓟ ꓙꓲ ꓗꓪ ꓕꓲ ꓣꓳ ꓛꓳ ꓕꓲ ꓣꓳ ꓬꓲꓻ ꓙ ꓡꓯꓽ ꓘꓳ ꓠꓹ ꓟ ꓕꓲ ꓣꓳ ꓛꓳ ꓕꓲ ꓣꓳ ꓠꓲꓹ ꓠꓴ ꓢꓲ ꓪꓽ ꓡꓲ ꓘꓳ ꓠꓹ ꓟ ꓥ ꓡꓳ꓿ ꓣꓳ ꓙ ꓫꓱˍ ꓟ ꓜꓶꓽ ꓗꓪ ꓡ ꓞꓳ ꓮꓽ ꓟꓬꓹ ꓐꓰ ꓜꓲꓼ ꓡꓯꓽ ꓘꓳ ꓡ ꓥꓳ꓿ ꓣꓳ ꓢꓰꓼ ꓐꓹ ꓟ ꓙꓲ ꓗꓪ ꓢꓰꓼ ꓖꓶˍ ꓢꓴ꓾ ꓣꓳ ꓫꓸ ꓔ ꓟ ꓙꓲ ꓗꓪ ꓬꓲꓻ ꓙ ꓢꓴ꓾ ꓕꓱ ꓡꓱ ꓙꓲˍ ꓟ ꓣꓳ ꓟꓲꓽ ꓛꓳ ꓒꓰꓹ ꓔꓬ ꓠꓬ ꓞꓳ ꓒꓴ ꓠꓹ ꓟ ꓥ ꓡꓳ꓿ ꓢꓲ ꓫꓬ ꓕꓳ ꓶ ꓗꓪ ꓐꓰ ꓣꓳ ꓔꓯ ꓮ ꓡꓲ ꓐꓰ ꓔ ꓡ꓿ ꓥꓳ ꓙꓲ ꓕꓳ ꓶ 18 ꓕꓱ 24 ꓝꓲ ꓗꓪ ꓛꓳ ꓒꓰꓹ ꓮꓽ ꓙꓵ ꓔꓯ ꓦ ꓡꓱ ꓐꓳ ꓓꓻ ꓡꓳ ꓟ ꓥ꓿ ꓕꓲ ꓠꓱ ꓢꓴ ꓢꓶꓸ ꓟꓽ ꓞꓲ ꓦ ꓡꓱ ꓐꓳ ꓓꓻ ꓟ ꓛꓳ ꓒꓰꓹ ꓟꓲ ꓙꓳˍ ꓢꓯꓼ ꓡꓳ꓿ ꓥꓳ ꓙꓲ ꓕꓳ ꓶ 17 ꓕꓱ 17 ꓝꓲ ꓗꓪ ꓗꓪ ꓛꓳ ꓐꓴ ꓠꓬ ꓮ ꓕꓯꓽ ꓟꓲ ꓠꓲꓹ ꓠꓴ ꓡꓰ ꓘꓳˍ ꓡꓳ꓿ ꓕꓲ ꓠꓱ ꓠꓬ ꓫꓸ ꓙꓽ ꓟ ꓗꓪ ꓬꓲꓻ ꓙ ꓡꓰ ꓘꓳ ꓠꓹ ꓟ ꓦꓵꓻ ꓓꓻ ꓟ ꓥ ꓡꓳ꓿ ꓬꓳ-ꓦ ꓕꓳ ꓶ 15 ꓕꓱ 12 ꓝꓲ ꓗꓪ ꓐꓰ 13 ꓝꓲ ꓗꓪ ꓠꓴ ꓪꓽ ꓔꓯ ꓥꓪ ꓠꓲꓹ ꓠꓴˍ ꓟ ꓡꓰ ꓐꓰ ꓠꓴ ꓪꓽ ꓟꓲ ꓕꓲ ꓣꓳ ꓛꓳ ꓕꓲ ꓣꓳ ꓠꓲꓹ ꓠꓴ ꓡꓰ ꓘꓳ ꓠꓹ ꓟ ꓕꓱ ꓟ ꓠꓬ ꓥꓪ ꓕꓳ ꓪꓽ ꓥ ꓡꓳ꓿ ꓡ ꓞꓳ ꓕꓲ ꓣꓳ ꓠꓬ ꓬꓲ ꓗꓪ ꓛꓳ ꓐꓴ ꓐꓱ ꓶ ꓢꓯꓸ ꓟꓬ ꓖꓶ ꓗꓷ ꓟ ꓕꓱ ꓟ ꓕꓲ ꓢꓲ ꓪꓴꓽˍ ꓟ ꓠꓴ ꓠꓲꓹ ꓟꓽ ꓙꓳ꓿ ꓟꓴꓽ ꓗꓪ ꓕꓳ ꓶ 113 ꓕꓱ 1 ꓝꓲ ꓗꓪ ꓬꓲꓼ ꓤ ꓠꓬꓲ ꓤ ꓐꓴ ꓠꓲꓹ ꓧꓳꓹ ꓢꓲ ꓧꓳꓹ ꓠꓬꓲ ꓗꓹ ꓟ ꓠꓬ ꓮꓽ ꓘꓶꓸ ꓙꓽ ꓟꓬꓲ ꓐꓰ ꓜꓳꓽˍ ꓟ ꓥꓳ꓿ ꓣꓳ-ꓟ ꓕꓳ ꓶ 12 ꓕꓱ 10 ꓝꓲ ꓗꓪ ꓬꓲꓼ ꓤ ꓠꓬꓲ ꓤ ꓐꓴ ꓐꓰ ꓙꓻ ꓡꓯꓽ ꓘꓳˍ ꓟ ꓗꓪ ꓠꓴˍ ꓟ ꓠꓲꓹ ꓟ ꓡꓰ ꓙ ꓗꓴ ꓡꓰ ꓘꓳ꓿ ꓕꓲ ꓣꓳ ꓛꓳ ꓕꓲ ꓣꓳ ꓞꓳ ꓒꓴ ꓡꓰ ꓘꓳ꓿ ꓥꓳ ꓙꓲ ꓕꓳ ꓶ 27 ꓕꓱ 10 ꓝꓲ ꓗꓪ ꓠꓴ ꓗꓪ ꓛꓳꓽ ꓐꓰ ꓠꓴ ꓐꓹ ꓐ ꓗꓪ ꓛꓳꓽ ꓔꓯ ꓞꓹ ꓡꓳ ꓗꓷ꓿ ꓠꓴ ꓫꓸ ꓙꓽ ꓟ ꓦꓰꓼ ꓠꓬꓲ ꓗꓪ ꓶꓻ ꓤ ꓗꓪ ꓔꓬ ꓟ ꓠꓴ ꓬꓲꓼ ꓠꓴ ꓠꓬꓲ ꓐꓴ ꓦꓲ ꓗꓪ ꓔꓽ ꓙꓰ꓿ ꓮ ꓡꓲꓳ ꓐꓰ ꓠꓬ ꓠꓴ ꓛꓳꓽ ꓕꓲ ꓛꓳꓽ ꓠꓬ ꓶꓻ ꓤ ꓗꓪ ꓔꓬ ꓟ ꓠꓴ ꓬꓲꓼ ꓠꓴ ꓠꓬꓲ ꓢꓶꓸ ꓟꓽ ꓞꓲ ꓠꓴ ꓔꓯ ꓬꓲꓻ ꓙ ꓐ ꓡ ꓥꓳ꓿ ꓠꓽ ꓠ ꓘꓳ ꓣꓴ ꓢ ꓙꓲ ꓔꓯ ꓮꓽ ꓘꓶꓸ ꓫꓸ ꓟꓳ ꓐꓰ ꓡꓴ ꓬꓰ ꓟ ꓢꓲ ꓫꓬ ꓕꓳ ꓶ ꓝꓲ ꓗꓪ ꓐꓰ ꓦ ꓢꓰꓼ ꓪꓽ ꓣꓳ ꓓꓰ ꓬꓲ ꓡꓯ ꓮꓽ ꓙꓵ ꓢꓴ ꓧꓪ ꓧꓪ꓿